ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓕꓲ ꓧꓪ ꓧꓪ ꓐꓰ ꓐꓯ ꓒꓴ ꓡ ꓥꓳ꓿ ꓠꓬꓲꓸ ꓠꓬꓲ ꓠꓽ ꓠꓬꓲ ꓠꓬꓲ ꓗꓪ ꓣꓳ ꓐꓳ ꓑ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓡꓲ ꓒꓲ ꓐꓲ ꓫ ꓕꓱ ꓟ ꓙꓱ ꓟꓴ ꓘꓳ ꓒꓳ ꓙꓱ ꓐꓰ ꓟꓴ ꓗꓪ ꓡꓯꓼ ꓫꓴ ꓒꓴ ꓥ ꓡꓳ꓿ ꓔ ꓐꓴ ꓕꓲ ꓗꓪ ꓠꓬ ꓠꓬꓲ ꓠꓬꓲ ꓟ ꓢꓲꓽ ꓫꓬ ꓕꓳ ꓶ ꓝꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓴ ꓒꓴ ꓡ ꓥꓳ꓿ ꓟꓷꓽ ꓠꓷꓹ ꓝꓸ ꓢꓴ ꓐꓴ ꓗꓪ ꓐꓰ ꓬꓲ ꓑ ꓫꓬꓼ ꓐꓴ ꓔꓯ ꓫ ꓕꓱ ꓒꓴ ꓡ ꓟ ꓪꓴ-ꓢ ꓬꓲ ꓐꓯ ꓘꓶ ꓮꓽ ꓙꓵ ꓠꓬ ꓠꓱ ꓠꓲꓹ ꓫꓱꓸ ꓤ ꓠꓲꓹ ꓐꓰ ꓗ ꓖꓶ ꓠꓲꓹ ꓬꓰ ꓟ ꓟꓲ ꓥ ꓡꓳ꓿ ꓖꓳ ꓡꓱ ꓥ ꓟꓲ ꓮꓽ ꓟꓬꓹ ꓘꓳ ꓗꓳ ꓘꓳ ꓡ ꓗꓸ ꓠꓯꓸ ꓕꓯ ꓠꓬ ꓑ ꓫꓬꓼ ꓮꓽ ꓟꓬꓹ ꓐꓬꓱꓽ ꓶ ꓟꓯꓸ ꓡꓲꓽˍ ꓟ ꓶꓻ ꓒꓬꓱꓼ ꓡꓰ ꓝꓲˍ ꓟ ꓙꓵꓽ ꓗ ꓐꓰ ꓙꓵꓽ ꓠꓲꓹ ꓚꓱꓹ ꓠꓯꓸ ꓗꓪ ꓞꓳ ꓫꓱꓽ ꓠ ꓔ ꓟ ꓞꓳ ꓫꓱꓽ ꓚꓱꓹ ꓮꓽ ꓟꓬꓹ ꓚꓳ ꓡ ꓟ ꓑꓶꓸ ꓓꓴ ꓜꓲꓽˍ ꓟ ꓪꓴ-ꓢ ꓐꓯ ꓘꓶ ꓬꓲꓻ ꓬꓲꓼ ꓢꓲ ꓥ ꓟ ꓬꓲ ꓟꓸ ꓟꓲꓽ ꓥ ꓟ ꓠꓱ ꓠꓲꓹ ꓫꓱꓸ ꓤ ꓠꓲꓹ ꓐꓰ ꓗ ꓖꓶ ꓠꓲꓹ ꓠꓬ ꓖꓳ ꓟ ꓠꓯꓸ ꓘꓪ ꓒꓲꓼ ꓬꓰꓳ ꓔꓵꓺ ꓡꓰꓳ꓿ ꓟꓳ-ꓫꓲ ꓡꓰ ꓟꓸ ꓖꓶ ꓔ ꓟ ꓙꓵꓽ ꓗ ꓮꓽ ꓟꓬꓹ ꓔꓯ ꓢꓳ ꓔ ꓟ ꓙꓵꓽ ꓗ ꓟꓸ ꓒ ꓐꓴ ꓔꓲ ꓒ ꓪꓴꓸ ꓓꓵ ꓣꓱꓽ ꓢꓴ ꓐꓴ ꓠꓬ ꓞꓳ ꓤ ꓡꓰ ꓫ ꓔ ꓟ ꓙꓵꓽ ꓗ ꓮꓽ ꓟꓬꓹ ꓔꓯ ꓞꓳ ꓠꓹ ꓟ ꓢꓯꓼ ꓕꓵꓼ ꓗꓷ ꓢꓲ ꓠꓬꓲ ꓠꓱꓸ ꓐꓯꓼ ꓢꓴ ꓔꓯ ꓥ ꓟꓲ ꓖꓳ ꓟ ꓡꓰ ꓬꓰ ꓠꓹ ꓟ ꓟꓸ ꓖꓶˍ ꓡꓳ꓿ ꓖꓳ ꓡꓱ ꓠꓬꓲ ꓠꓲꓹ ꓟ ꓠꓯꓸ ꓗꓪ ꓟꓽ ꓓꓯ ꓓꓯ ꓕꓯ ꓢꓲ ꓕꓲ ꓑꓳꓹ ꓗꓪ ꓐꓰ ꓞꓳ ꓫꓱꓽ ꓔꓬ ꓟ ꓬꓲ ꓪꓽ ꓞꓳ ꓜꓴꓻ ꓚꓱꓹ ꓞꓳ ꓫꓱꓽ ꓚꓱꓹ ꓠꓬ ꓢꓲ ꓒꓽ ꓬꓰ-ꓢꓴ ꓟꓲꓽ ꓕꓯ ꓗꓪ ꓮꓽ ꓘꓶꓸ ꓡꓳꓸ ꓫ ꓓꓴ ꓕꓲ ꓫꓵꓽ ꓒꓬꓱꓼ ꓡ ꓡꓳ꓿ ꓠꓬꓲ ꓠꓬꓲ ꓟ ꓢꓲꓽ ꓫꓬ ꓕꓳ ꓶ ꓥ ꓟ ꓟ-ꓘꓳ ꓕꓳ ꓶ 7 ꓕꓱ 1 ꓝꓲꓸ ꓗꓪ ꓐꓰ 13 ꓝꓲ ꓔꓯ ꓣꓳ ꓵ ꓠꓬꓲˍ ꓕꓯ ꓢꓲ ꓒꓽ ꓬꓰ-ꓢꓴ ꓬꓲ ꓝꓲ ꓓꓴ ꓐꓴ ꓠꓬ ꓜꓽ ꓓꓴ ꓟꓽ ꓜꓽ ꓧꓶꓸ ꓕꓯ ꓡꓯꓼ ꓒꓯꓹ ꓞꓲꓽ ꓠ ꓔ ꓟ ꓡꓲ ꓒꓲꓼ ꓔꓯ ꓟꓽ ꓞꓳ ꓟ ꓔꓯ ꓙꓵꓽ ꓗ ꓟꓸ ꓒ ꓐꓴ ꓒ-ꓡꓲ-ꓢꓷ ꓐꓴ ꓐꓰ ꓟꓳꓻ ꓡꓰ ꓢꓲ ꓠꓬꓲ ꓝꓴꓲ ꓐꓯ ꓟ ꓔꓯ ꓣꓳ ꓑ ꓙꓽ ꓪ ꓥꓳ꓿ ꓖꓳ ꓡꓱ ꓠꓬꓲ ꓬꓰ-ꓢꓴ ꓠꓬ ꓬꓲ ꓪꓽ ꓐꓴ ꓔꓯ ꓟꓸ ꓖꓶˍ ꓡꓳ꓿ ꓬꓲ ꓪꓽ ꓐꓴ ꓠꓬ ꓞꓳ ꓤ ꓡꓲꓽ ꓔꓯ ꓞꓳꓹ ꓥ ꓟꓲ ꓪꓴ-ꓢ ꓙꓵꓽ ꓗ ꓔꓯ ꓠꓽ ꓬꓲ ꓪꓽ ꓡꓳ ꓔ ꓡꓳ꓿ ꓬꓲ ꓪꓽ ꓠꓬ ꓪꓴ-ꓢ ꓔꓯ ꓟꓷꓽ ꓠꓷꓹ ꓘꓶꓽ ꓗꓪ ꓡꓰ ꓦ ꓡꓱ ꓔꓬ ꓢꓲ ꓠꓬꓲ ꓬꓲ ꓪꓽ ꓠꓲꓹ ꓟ ꓠꓬ ꓠꓱ ꓠꓲꓹ ꓢꓲ ꓒꓽ ꓥ ꓟ ꓪꓴ-ꓢ ꓐꓰ ꓶꓼ ꓤ ꓗꓷ ꓞꓹ ꓡꓳ꓿ ꓧꓶꓹ ꓚ ꓢꓲ ꓐꓯ ꓠꓬ ꓬꓲ ꓪꓽ ꓠꓽ ꓬꓲ ꓪꓽ ꓠꓲꓹ ꓟ ꓐꓰ ꓬꓲ ꓪꓽ ꓞꓳ ꓫꓱꓽ ꓔꓬ ꓟ ꓠꓬ ꓟꓽ ꓫꓱꓸ ꓡꓯꓽ ꓘꓳ꓿ ꓜꓽ ꓓꓴ ꓟꓽ ꓜꓽ ꓧꓶꓸ ꓕꓯ ꓡꓯꓼ ꓒꓯꓹ ꓞꓲꓽˍ ꓟ ꓠꓬ ꓕꓯꓽ ꓢꓲ ꓕꓲ ꓒꓳꓹ ꓗꓪ ꓢꓲꓽ ꓫꓬ ꓠꓹ ꓟ ꓐꓱ ꓶ ꓣꓱꓽ ꓞꓸ ꓥ ꓟꓲ ꓢꓲꓽ ꓫꓬ ꓟ ꓠꓲꓹ ꓟ ꓠꓬ ꓪ ꓜꓲ ꓣꓳ ꓚꓬꓴ ꓟꓽ ꓥ ꓡꓳ꓿ ꓪꓴ-ꓢ ꓠꓬ ꓣꓳ ꓒꓬꓱꓽ ꓢꓲ ꓟꓽ ꓞꓲ ꓣꓳ ꓔꓶ ꓙꓱꓽ ꓣꓳ ꓠꓲꓹ ꓟ ꓔꓯ ꓪ ꓜꓲ ꓡꓳꓸ ꓠꓬꓲˍ ꓡꓳ꓿ ꓬꓲ ꓠꓬ ꓣꓳ ꓐꓯ ꓘꓶꓽ ꓐꓰ ꓣꓳ ꓞꓳ ꓫꓱꓽˍ ꓟ ꓔꓯ ꓡꓳꓸ ꓢꓲ ꓠꓬꓲ ꓣꓳ ꓠꓬ ꓬꓲ ꓔꓯ ꓠꓲꓹ ꓠꓵˍ ꓡ ꓟꓽ ꓠꓲꓹ ꓠꓵ ꓡ ꓐꓯ ꓟ ꓔꓯ ꓬꓲ ꓑꓯ ꓞꓷꓹˍ ꓡꓳ꓿ ꓚꓵ ꓚꓵ ꓠꓵ ꓠꓲꓹ ꓒ ꓐꓲ ꓓꓯꓹ ꓟꓽ ꓠꓲꓹ ꓟ ꓠꓬ ꓣꓳ ꓫꓸ ꓕꓱˍ ꓟ ꓐꓰ ꓣꓳ ꓞꓳ ꓫꓱꓽ ꓚꓱꓹ ꓠꓯꓸ ꓗꓪ ꓬꓲ ꓚꓲ ꓛꓬ ꓡꓰ ꓖꓴ ꓟꓸ ꓖꓶˍ ꓡꓳ꓿ ꓐꓯ ꓠꓲꓹ ꓫꓵˍ ꓟ ꓠꓬ ꓣꓳ ꓫꓸ ꓕꓱˍ ꓟ ꓐꓰ ꓣꓳ ꓞꓳ ꓫꓱꓽ ꓚꓱꓹ ꓠꓯꓸ ꓗꓪ ꓡꓰ ꓠꓵ ꓠꓲꓹ ꓓꓯꓹ ꓟ ꓣꓳ ꓠꓲꓹ ꓟ ꓔꓯ ꓖꓴ ꓟꓸ ꓖꓶˍ ꓟ ꓥ ꓡꓳ꓿ ꓕꓲ ꓣꓳ ꓐꓰ ꓕꓲ ꓣꓳ ꓝꓸ ꓡꓯꓽ ꓘꓳ ꓓꓴ ꓐꓱ ꓶ ꓐꓯ ꓘꓶꓽ ꓫꓸ ꓕꓱ ꓘꓶꓽ ꓠꓬ ꓣꓱꓽ ꓞꓹ ꓟ ꓥ ꓡꓳ꓿ ꓐꓯ ꓘꓶꓽ ꓐꓴ ꓠꓬ ꓣꓳ ꓠꓲꓹ ꓟ ꓗꓪ ꓮ ꓡꓲ ꓒꓬꓱꓼ ꓔꓬ ꓟ ꓓꓵꓽ ꓙꓽ ꓔꓬ ꓟ ꓐꓰ ꓣꓳ ꓔꓶ ꓙꓱꓼ ꓣꓳ ꓮ ꓡꓲ ꓫꓵꓽ ꓬꓰ ꓠꓲꓹ ꓫꓵˍ ꓟ ꓒꓬꓱꓼ ꓡ ꓠꓲꓹ ꓫꓵˍ ꓟ ꓔꓯ ꓖꓴ ꓟꓸ ꓖꓶˍ ꓡꓳ꓿ ꓜꓲꓻˍ ꓟ ꓐꓯ ꓘꓶꓽ ꓥ ꓡ ꓟꓽ ꓜꓲ ꓟ ꓐꓯ ꓘꓶꓽ ꓥ ꓡ ꓐꓯ ꓟ ꓠꓬ ꓐꓯ ꓢꓴ ꓐꓰ ꓠ ꓠꓹ ꓢꓴ ꓕꓯꓽ ꓢꓲ ꓗꓪ ꓡꓰ ꓥꓳ ꓞꓹ ꓟ ꓥ ꓡꓳ꓿ ꓟꓬꓽ ꓠꓬꓲ ꓣꓳ ꓚꓬꓴˍ ꓟ ꓣꓳ ꓚꓬꓴˍ ꓟ ꓠꓬ ꓐꓯ ꓘꓶꓽ ꓮꓽ ꓟꓬꓹ ꓠꓬ ꓠꓲꓹ ꓟ ꓗꓪ ꓐꓰ ꓡꓰ ꓡꓻˍ ꓟ ꓥ ꓡꓳ꓿ ꓣꓳ ꓠꓬ ꓣꓳ ꓐꓯ ꓠꓲꓹ ꓫꓵˍ ꓟ ꓔꓯ ꓔꓱꓹ ꓔꓱꓹ ꓟꓽ ꓐꓯ ꓐꓯ ꓠꓱꓸ ꓐꓯꓼ ꓕꓲ ꓙꓰ ꓔꓯ ꓐꓯ ꓢꓲ ꓢꓴ ꓔꓯ ꓗꓶꓸˍ ꓕꓯ ꓣꓳ ꓠꓬ ꓢꓴ ꓔꓯ ꓡꓰ ꓟꓽ ꓞꓲ ꓣꓳ ꓚꓲ ꓛꓬ ꓔꓯ ꓥ ꓟꓲ ꓠꓻ ꓡꓰ ꓝꓲˍ ꓟ ꓥ ꓡꓳ꓿ ꓢꓲ ꓒꓽ ꓬꓰ-ꓢꓴ ꓡꓰ ꓝꓮꓲ ꓐꓯ ꓔ ꓡꓳ꓿ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓟꓴꓽ ꓗꓪ ꓗꓴꓷꓼ ꓗꓪ ꓟꓽ ꓔꓵꓽ ꓡꓰ ꓟꓴꓽ ꓗꓪ ꓗꓪ ꓔꓬ ꓟ ꓥꓪ ꓐꓹ ꓐ ꓠꓲꓹ ꓡꓶꓽ ꓞꓳ ꓢꓴˍ ꓡꓰ ꓔꓵꓽ ꓡꓰˍ ꓥꓳ ꓐꓰ ꓐꓯ ꓔ ꓡꓳ꓿ ꓕꓱ ꓟ ꓠꓬ ꓣꓳ ꓬꓰˍ ꓟ ꓚꓱꓹ ꓠꓬ ꓣꓳ ꓐꓯ ꓘꓶꓽ ꓔꓯ ꓞꓳ ꓠ ꓗꓹ ꓟ ꓔꓯ ꓐꓯ ꓟꓸ ꓖꓶ ꓡ ꓔꓬ ꓡꓳ꓿ ꓬꓲ ꓚꓰ ꓬꓲ ꓪꓴꓸ ꓕꓳ ꓶ ꓗꓪ ꓪꓴ-ꓢ ꓠꓬ ꓟꓲ ꓠꓯ ꓔꓯ ꓚꓰꓼˍ ꓕꓯ ꓪꓴ-ꓢ ꓬꓲ ꓐꓯ ꓘꓶꓽ ꓐꓯ ꓗꓷ ꓗꓸ ꓠꓯꓸ ꓞꓼ ꓐꓰ ꓟꓲ ꓠꓯ ꓒꓬꓱꓼ ꓡ ꓟ ꓔꓯ ꓣꓳ ꓓꓵꓽ ꓙꓽ ꓟꓶ ꓠ ꓗꓹ ꓡꓳ꓿ ꓪꓴ-ꓢ ꓠꓬ ꓣꓳ ꓔꓯꓺ ꓢꓳ ꓓꓴ ꓥ ꓡꓳ꓿ ꓪꓴ-ꓢ ꓠꓬ ꓬꓲ ꓟꓽ ꓬꓰ ꓖꓶ ꓡ ꓟ ꓮ ꓡꓲ ꓕꓲ ꓫꓵꓽ ꓔꓯ ꓥ ꓟꓲ ꓬꓲ ꓣꓳ ꓔꓯ ꓟꓽ ꓐꓯ ꓖꓶ ꓡ꓿ ꓬꓲ ꓐꓯ ꓔ ꓟ ꓡꓰ ꓬꓲ ꓬꓰˍ ꓟ ꓥ ꓡꓳ꓿ ꓬꓲ ꓞꓳ ꓫꓱꓽˍ ꓡꓳ꓿ ꓣꓳ ꓔꓯ ꓬꓲ ꓠꓲꓹ ꓠꓵˍ ꓟ ꓬꓲ ꓠꓵ ꓠꓲꓹ ꓑꓶꓸ ꓓꓴ ꓣꓳ ꓐꓱ ꓶ ꓫꓵꓽ ꓙꓽ ꓗꓷˍ ꓟ ꓥ ꓟꓲ ꓧꓶꓸ ꓕꓯ ꓡꓰ ꓬꓲ ꓐꓯ ꓘꓶꓽ ꓙꓳ ꓗꓷ ꓟ ꓥ ꓡꓳ꓿ ꓐꓯ ꓘꓶꓽ ꓗꓪ ꓐꓰ ꓡꓰ ꓟꓽ ꓡꓳꓼ ꓟ ꓔꓯ ꓪꓴ-ꓢ ꓢꓷꓸˍ ꓡꓳ꓿ ꓖꓳ ꓡꓱ ꓠꓬꓲ ꓐꓯ ꓘꓶꓽ ꓥ ꓟ ꓬꓰ-ꓢꓴ ꓬꓲ ꓚꓲ ꓛꓬ ꓠꓬ ꓧꓪꓽ ꓖꓳ ꓓꓱ ꓒꓬꓱꓼ ꓡ ꓗꓷꓳ꓿ ꓪꓴ-ꓢ ꓠꓬ ꓬꓲ ꓙ ꓟꓳ ꓘꓶꓽ ꓖꓶ ꓔ ꓟ ꓮꓽ ꓙꓵ ꓒꓬꓱꓼ ꓡ ꓝꓲˍ ꓡꓳ꓿ ꓪꓴ-ꓢ ꓬꓲ ꓐꓯ ꓘꓶꓽ ꓠꓬ ꓚꓵ ꓚꓵ ꓒꓬꓱꓼ ꓡ ꓟ ꓗꓪ ꓐꓰ ꓣꓳ ꓠꓬ ꓝꓴꓲ ꓚꓳ ꓑꓸ ꓬꓰˍ ꓟ ꓗꓪ ꓐꓰ ꓚꓳ ꓚ ꓟꓽ ꓟꓶ ꓗꓷꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓣꓳ ꓠꓯꓸ ꓗꓪ ꓐꓰ ꓮ ꓟꓬ ꓣꓳ ꓞꓲ ꓠꓬ ꓣꓳ ꓐꓯ ꓟ ꓡꓰ ꓣꓳ ꓞꓳ ꓫꓱ ꓗꓷ ꓡ꓿ ꓢꓴ ꓔꓯ ꓟꓸ ꓖꓶˍ ꓟ ꓡꓰ ꓜꓲꓻˍ ꓟ ꓚꓴ ꓔꓯ ꓮ ꓡꓲ ꓟꓬ ꓞꓲ ꓬꓰ ꓗꓷ ꓡ꓿ ꓢꓲ ꓫꓸ ꓕꓳ ꓶ ꓗꓪ ꓣꓳ ꓔꓯ ꓟꓸ ꓖꓶ ꓔ ꓟ ꓡꓰ ꓮ ꓟꓬ ꓣꓳ ꓞꓲ ꓠꓬ ꓞꓳ ꓜꓴ ꓗꓷ ꓡ꓾ ꓞꓳ ꓫꓱ ꓗꓷ ꓡ ꓐꓯ ꓟ ꓔꓯ ꓠꓬꓲꓸ ꓠꓬꓲ ꓗꓪ ꓣꓳ ꓓꓵꓽ ꓙꓽ ꓠꓬꓲ ꓓꓴ ꓬꓰ ꓡꓯ꓿ ꓠꓲꓹ ꓠꓯꓹ ꓕꓱ ꓟ ꓗꓪ ꓣꓳ ꓐꓴ ꓢꓰꓽ ꓔꓬ ꓕꓯ ꓪꓴ-ꓢ ꓠꓲ ꓡꓶꓽ ꓔꓯ ꓣꓳ ꓐꓴ ꓧꓪ ꓡꓯ꓿ ꓞꓲ ꓛꓬ ꓠꓲ ꓡꓶꓽ ꓔꓯ ꓣꓳ ꓐꓴ ꓡꓳ ꓗꓷ ꓢꓲ ꓪꓴ-ꓢ ꓠꓲ ꓡꓶꓽ ꓠꓯꓹ ꓗꓪ ꓣꓳ ꓢꓰꓽ ꓔꓬ ꓡꓯ꓿ ꓟꓳꓻ ꓗꓪ ꓦꓲ ꓠꓬ ꓗꓹ ꓛꓲ ꓙꓳ ꓢ ꓡꓳ ꓒꓵꓽ ꓡꓳ ꓡꓰ ꓫꓬꓹ ꓔ ꓟ ꓦꓲ ꓥꓳ꓿ ꓙꓳ ꓢ ꓗꓹ ꓛꓲ ꓟ ꓒꓵꓽ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓠꓬꓲ ꓠꓯꓹ ꓞꓲ ꓟ ꓗꓪ ꓣꓳ ꓐꓴ ꓢꓰꓽ ꓔꓬ ꓕꓯ ꓢꓲ ꓒ ꓬꓰ-ꓢꓴ ꓔꓯ ꓠꓲꓹ ꓤ ꓘꓳ ꓣꓴ ꓟꓳꓻ ꓗꓪ ꓦꓲ ꓠꓯꓹ ꓗꓪ ꓣꓳ ꓔꓬ ꓪ ꓠꓹ ꓟ ꓬꓰ-ꓢꓴ ꓠꓬꓲ ꓣꓳ ꓐꓱ ꓶ ꓙ ꓖꓴ ꓥ ꓡꓳ꓿ ꓟꓳꓻ ꓗꓪ ꓦꓲ ꓗꓪ ꓙꓳ ꓢ ꓗꓹ ꓛꓲ ꓡꓳ ꓒꓵꓽ ꓡꓳ ꓡꓰ ꓫꓬꓹ ꓔ ꓟ ꓦꓲ ꓥꓳ꓿ ꓙꓳ ꓢ ꓗꓹ ꓛꓲ ꓟ ꓒꓵꓽ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ꓠꓬꓲ ꓠꓯꓹ ꓞꓲ ꓟ ꓗꓪ ꓣꓳ ꓐꓴ ꓢꓰꓽ ꓔꓬ ꓕꓯ ꓪꓴ-ꓢ ꓠꓲ ꓡꓶꓽ ꓔꓯ ꓣꓳ ꓐꓴ ꓧꓪ ꓡꓯ꓿ ꓞꓲ ꓛꓬ ꓠꓲ ꓡꓶꓽ ꓔꓯ ꓣꓳ ꓐꓴ ꓡꓳ ꓗꓷ ꓢꓲ ꓪꓴ-ꓢ ꓠꓲ ꓡꓶꓽ ꓠꓯꓹ ꓗꓪ ꓣꓳ ꓢꓰꓽ ꓔꓬ ꓡꓯ꓿ ꓟꓳꓻ ꓗꓪ ꓦꓲ ꓠꓬ ꓙꓳ ꓢ ꓗꓹ ꓛꓲ ꓡꓳ ꓪꓴ-ꓢ ꓗꓹ ꓛꓲ ꓟ ꓒꓵꓽ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓟꓴꓽ ꓗꓪ ꓦꓲ ꓠꓬ ꓙꓳ ꓢ ꓗꓹ ꓛꓲ ꓡꓳ ꓒꓵꓽ ꓡꓳ ꓡꓰ ꓫꓵꓻ ꓔ ꓟ ꓦꓲ ꓥꓳ꓿ ꓙꓳ ꓢ ꓗꓹ ꓛꓲ ꓟ ꓒꓵꓽ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓬꓰ-ꓢꓴ ꓔꓯ ꓙꓲ-ꓢꓴ ꓐꓴ ꓐꓱ ꓥꓳ꓿ ꓝꓮꓲ ꓝꓸ ꓢꓲ ꓠꓬꓲ ꓔꓲ ꓒ ꓐꓲ ꓔ ꓚꓳ ꓬꓳ ꓒꓴ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓙꓴ ꓔꓯ ꓠꓽ ꓠꓹ ꓙꓳ ꓬꓲ ꓡꓯ꓿ RVA ꓡꓲ-ꓢꓴ ꓢꓯꓼ ꓔꓯ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓥ ꓡ꓿ ꓕꓱ ꓕꓲ ꓙꓵꓹ ꓡꓲ ꓒꓲꓼ ꓐꓰ ꓫꓸ ꓕꓱ ꓟ ꓙꓲꓽ ꓗꓪ ꓠꓬ ꓘꓴ ꓜꓲ ꓞꓳ ꓡꓰ ꓟꓸ ꓖꓶ ꓡ ꓟ ꓡꓲ ꓒꓲꓼ ꓬꓲ ꓟꓸ ꓟꓲ ꓔꓯ ꓣꓳ ꓢ ꓢꓷ ꓢꓳ ꓓꓴ ꓬꓲ ꓡꓯ꓿ ꓠꓬꓲꓽ ꓧꓪꓹ ꓕꓲ ꓧꓪꓹ ꓟ ꓪ-ꓔꓲ-ꓗꓷ ꓖꓪ ꓙꓰ ꓜꓲꓼ ꓓꓴ ꓠ ꓐꓽ 53 ꓗꓪ ꓠꓬ ꓡꓲ ꓒꓲꓼ ꓚꓱꓹ ꓔꓯ ꓟꓳꓸ ꓕꓱ ꓡꓱ ꓐꓯ ꓔ ꓟ ꓙꓳˍ ꓐꓷ꓿ ꓕꓲ ꓞꓳ ꓤ ꓕꓲ ꓣꓳ ꓧꓪꓽ ꓘꓳ ꓓꓱꓽˍ ꓐꓰ ꓠꓲꓹ ꓟ ꓓꓵꓽ ꓙꓽˍ ꓟ ꓔꓯ ꓟꓳꓸ ꓟꓬꓽ ꓠꓬꓲ ꓐꓶꓸ ꓠꓬꓲ ꓐꓲ ꓜꓲꓼ ꓡꓰ ꓠ ꓪꓴꓽ ꓡ ꓟꓴ ꓡ ꓝꓲˍ ꓟ ꓚꓱꓹ ꓥ ꓔ ꓑꓳꓸ ꓔꓯ ꓡꓲꓽ ꓒꓲꓼ ꓐꓯˍ ꓟ ꓥ ꓡꓳ ꓐꓰ ꓕꓱ ꓡꓱ ꓐꓯ ꓔ ꓡꓳ꓿ ꓠꓬꓲꓽ ꓫꓵꓽ ꓕꓲ ꓫꓵꓽ ꓟꓲ ꓠꓯ ꓕꓱ ꓟ ꓔꓯ ꓡꓳꓸ ꓐꓲ ꓠ ꓮꓽ ꓘꓶꓸ ꓙꓰ ꓠ ꓡꓳꓸ ꓙ ꓑꓳꓽ ꓙ ꓗꓽ ꓕ ꓙˍ ꓟ ꓠꓯꓸꓼ ꓗꓪ ꓢꓯꓼ ꓕꓵꓼ ꓐ ꓡ ꓠꓹ ꓟ ꓐꓱ ꓶ ꓢꓳ ꓣꓴˍ ꓟ ꓟꓬꓱꓽ ꓚꓱꓹ ꓥ ꓔ ꓑꓳꓸ ꓔꓯ ꓐꓯˍ ꓟ ꓥ ꓐꓷ꓿ ꓢ ꓫꓵꓽ ꓕꓲ ꓫꓵꓽ ꓟꓲ ꓠꓯ ꓞꓳ ꓤ ꓐꓯˍ ꓟ ꓠꓯꓸꓼ ꓗꓪ ꓟꓬꓽ ꓠꓬꓲ ꓐꓲ ꓜꓲꓼ ꓡꓰ ꓠꓹ ꓟ ꓐꓱ ꓶ ꓬꓲ ꓜꓴꓻ ꓬꓲ ꓟꓯꓼ ꓔꓶˍ ꓟ ꓕꓲ ꓦꓲ ꓡ ꓞꓳ ꓔꓶˍ ꓟ ꓘꓹ ꓖꓴꓽ ꓡꓳ ꓛꓳꓽ ꓞꓳ ꓘꓹ ꓕꓱ ꓡꓱ ꓔꓶ ꓢꓲ ꓠꓬꓲ ꓚꓲꓸ ꓛꓬ ꓡꓲꓽ ꓒꓲꓼ ꓐꓰ ꓛꓳ ꓚꓱꓹ ꓔꓯ ꓟꓬꓽ ꓠꓬꓲ ꓛꓳ ꓫꓱꓽ ꓐ ꓡ ꓠꓹ ꓟ ꓢꓯꓼ ꓕꓵꓼˍ ꓟ ꓔꓯ ꓐꓯˍ ꓟ ꓥ ꓐꓷ꓿ ꓡꓲ ꓫꓵꓽ ꓕꓲ ꓫꓵꓽ ꓚꓲꓸ ꓛꓬ ꓞꓲꓼ ꓐꓰ ꓞꓳ ꓫꓵꓽ ꓞꓳ ꓙꓬ ꓮꓽ ꓙꓵ ꓐꓱ ꓶ ꓕꓲ ꓦꓲ ꓡ ꓞꓳ ꓡꓰ ꓐꓰ ꓒꓬꓱꓼ ꓡ ꓠꓹ ꓟ ꓐꓰ ꓶ ꓪꓴꓽ ꓡ ꓟꓴ ꓡ ꓠ ꓪ ꓙꓲꓽ ꓪꓽ ꓐꓱ ꓶ ꓟꓬꓱꓽ ꓬꓯꓼ ꓟ ꓠꓯꓸꓼ ꓗꓪ ꓦ ꓕꓲ ꓒꓳꓹ ꓔꓲ ꓢꓲ ꓔꓳꓹ ꓜꓳꓽˍ ꓟ ꓚꓲ ꓛꓬ ꓒꓬꓱꓼ ꓠꓲꓹ ꓫꓵˍ ꓟ ꓐꓱ ꓶ ꓬꓲ ꓙꓲꓹ ꓖꓶˍ ꓟ ꓝꓸ ꓡꓯꓽ ꓧꓳꓽˍ ꓟ ꓡꓳꓸ ꓙ ꓑꓳꓽ ꓙ ꓗꓽ ꓕꓸ ꓙ ꓖꓶˍ ꓟ ꓮꓽ ꓙꓵ ꓔꓯ ꓡꓲꓽ ꓒꓲꓼ ꓐꓯˍ ꓟ ꓥ ꓪ ꓐꓰ ꓕꓱ ꓡꓱ ꓐꓯ ꓔ ꓡꓳ꓿ ꓪ-ꓔꓲ-ꓗꓷ ꓗꓪ ꓙꓱ ꓜꓲꓼ ꓓꓴ ꓗꓪ ꓠꓬ ꓡꓲꓽ ꓒꓲꓼ ꓔꓯ ꓡꓲ ꓫꓵꓽ ꓕꓱ ꓡꓰ ꓙꓳˍ ꓡꓳ ꓐꓰ ꓐꓯ ꓟꓸ ꓖꓶˍ ꓡꓳ꓿ ꓬꓲ ꓪꓴꓸ ꓕꓲ ꓫꓵꓽ ꓠꓬ ꓞꓳ ꓤ ꓠꓬ ꓟꓬꓽ ꓠꓬꓲ ꓐꓶꓸ ꓠꓬꓲ ꓐꓲ ꓜꓲꓼˍ ꓟ ꓠꓯꓸꓼ ꓗꓪ ꓕꓲ ꓝꓸ ꓖꓳ ꓓꓰꓽ ꓝꓸ ꓪꓴꓽ ꓡ ꓟꓴ ꓡ ꓠꓹ ꓟ ꓐꓱ ꓶ ꓦ ꓕꓲ ꓒꓳꓹ ꓔꓲ ꓢꓲ ꓗꓪ ꓥ ꓟꓲ ꓧꓪꓽ ꓗꓳ ꓓꓵꓽ ꓕꓲ ꓒꓳꓹ ꓔꓲ ꓢꓲ ꓗꓪ ꓥ ꓟꓲ ꓢꓰꓼ ꓕꓵꓼˍ ꓟ ꓮꓽ ꓙꓵ ꓔꓯ ꓐꓯˍ ꓟ ꓥ ꓐꓷ꓿ ꓕꓱ ꓡꓱ ꓐꓯˍ ꓟ ꓠꓯꓸꓼ ꓗꓪ ꓧꓪꓽ ꓗꓳ ꓓꓵꓽ ꓡꓲꓽ ꓒꓲꓼ ꓙꓽ ꓜꓲꓼ ꓠꓲꓹ ꓢꓷꓸ ꓠꓲꓹ ꓔꓯ ꓟꓳꓸ ꓡꓲꓽ ꓒꓲꓼ ꓠꓲꓹ ꓟ ꓠꓯꓸꓼ ꓗꓪ ꓔꓳꓹ ꓜꓳꓽˍ ꓟ ꓔꓯ ꓟꓳꓸ ꓡꓲꓽ ꓒꓲꓼ ꓕꓱ ꓟ ꓔꓯ ꓪꓴꓸ ꓓꓵ ꓛꓽ ꓔ ꓟ ꓔꓯ ꓡꓳꓸ ꓟꓳˍ ꓡꓳ꓿ ꓠꓬꓲ ꓫꓵꓽ ꓕꓲ ꓫꓵꓽ ꓠꓬ ꓪꓴ-ꓢ ꓡꓰ ꓚꓰꓼ ꓔ ꓟ ꓥ ꓕ ꓑꓳ ꓟꓴꓽ ꓗꓳꓸ ꓓꓵ ꓓꓵ ꓗꓪ ꓙꓳˍ ꓟ ꓮꓽ ꓙꓵ ꓔꓯ ꓞꓳ ꓤ ꓢꓷꓸ ꓠꓲꓹ ꓞꓳ ꓤ ꓢꓯꓼ ꓪꓽ ꓞꓳ ꓤ ꓠꓵꓻ ꓠꓲꓹ ꓗꓪ ꓐꓰ ꓡꓳꓸ ꓙ ꓑꓳꓽ ꓙ ꓗꓽ ꓕꓸ ꓙ ꓢꓲ ꓠꓬꓲ ꓟꓲ ꓠꓯ ꓕꓱ ꓟ ꓔꓯ ꓮꓽ ꓘꓶꓸ ꓗꓸ ꓛꓲ ꓠꓹ ꓙꓳ ꓢ ꓔꓬ ꓢ ꓠꓹ ꓟ ꓐꓱ ꓶ ꓕꓲ ꓝꓸ ꓖꓴ ꓕꓲ ꓝꓸ ꓒꓳꓹ ꓡꓶꓸ ꓔ ꓟ ꓔꓯ ꓐꓯ ꓠꓲꓹ ꓫꓵˍ ꓟ ꓥ ꓐꓷ꓿ ꓖꓳ ꓟ ꓡꓰ ꓟꓽ ꓞꓲ ꓚꓰꓼ ꓢꓴ ꓢꓲ ꓒꓽ ꓠꓬ ꓟꓲ ꓠꓯ ꓕꓱ ꓟ ꓔꓯ ꓟꓲ ꓠꓯ ꓞꓳ ꓤ ꓐꓱ ꓶ ꓚꓰꓼ ꓔ ꓟ ꓥ ꓢꓲ ꓠꓬꓲ ꓕꓱ ꓟ ꓔꓯ ꓙꓳ ꓢ ꓔꓬ ꓢ ꓟ ꓒꓬꓱꓼ ꓡ ꓠꓹ ꓟ ꓐꓱ ꓶ ꓮ ꓕꓯ ꓥ ꓟꓲ ꓡꓳꓸ ꓙ ꓑꓳꓽ ꓙ ꓗꓽ ꓕꓸ ꓙ ꓖꓶ ꓢꓲ ꓠꓬꓲ ꓟꓬꓽ ꓠꓬꓲ ꓙꓲ ꓠ ꓒꓳꓹ ꓡꓶꓸ ꓠꓹ ꓟ ꓐꓰ ꓟꓲ ꓠꓯ ꓕꓱ ꓟ ꓔꓯ ꓙꓵꓽ ꓠꓹ ꓟ ꓐꓱ ꓶ ꓙꓵꓽ ꓪ ꓒ ꓐꓲ ꓖꓶ ꓔ ꓡꓳ ꓐꓰ ꓬꓲ ꓚꓰ ꓬꓲ ꓪꓴꓸ ꓕꓶ 1 ꓕꓱ 28 ꓝꓲꓸ ꓗꓪ ꓕꓱ ꓡꓱ ꓐꓯ ꓔ ꓐꓷ꓿ ꓢ ꓫꓵꓽ ꓕꓲ ꓫꓵꓽ ꓞꓳ ꓤ ꓮꓽ ꓟꓬꓹ ꓐꓱ ꓶ ꓓꓵꓽ ꓙꓽ ꓢꓲ ꓚꓲ ꓛꓬ ꓐꓱ ꓶ ꓡꓰ ꓟꓽ ꓥ ꓬꓲ ꓜꓴꓻ ꓬꓲ ꓟꓯꓼ ꓐꓱ ꓶ ꓞꓳ ꓤ ꓮꓽ ꓟꓬꓹ ꓐ ꓪ ꓠ ꓬꓲ ꓢꓲ ꓠꓲ ꓬꓲˍ ꓟ ꓚꓱꓹ ꓥ ꓪ꓿ ꓕꓱ ꓡꓱ ꓬꓲˍ ꓕꓯ ꓠꓬ ꓙꓲ ꓖꓴ ꓙꓳˍ ꓟ ꓛꓳ ꓚꓱꓹ ꓡꓲꓽ ꓒꓲꓼ ꓗ ꓫꓵ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓡꓲ ꓫꓵꓽ ꓕꓲ ꓫꓵꓽ ꓡꓲꓽ ꓒꓲꓼ ꓐꓯˍ ꓟ ꓠꓬ ꓟꓬꓱꓽ ꓬꓲˍ ꓟ ꓟꓬꓱꓽ ꓮ ꓟꓬ ꓗꓪ ꓛꓲ ꓒꓵꓽˍ ꓟ ꓔꓳꓹ ꓜꓳꓽˍ ꓟ ꓮ ꓟꓬ ꓗꓪ ꓛꓲ ꓒꓵꓽˍ ꓟ ꓦ ꓕꓲ ꓒꓳꓹ ꓔꓯ ꓢꓲ ꓮ ꓟꓬ ꓗꓪ ꓛꓲ ꓒꓵꓽˍ ꓟ ꓙꓽ ꓜꓲꓼ ꓠꓲꓹ ꓢꓷꓸ ꓠꓲꓹ ꓮ ꓟꓬ ꓗꓪ ꓛꓲ ꓒꓵꓽˍ ꓟ ꓕꓱ ꓟ ꓔꓯ ꓟꓸ ꓖꓶˍ ꓟ ꓕꓱ ꓟ ꓔꓯ ꓐꓳ ꓛꓲ ꓩꓴˍ ꓟ ꓕꓱ ꓟ ꓔꓯ ꓡꓳꓸ ꓙ ꓑꓳꓽ ꓙ ꓗꓽ ꓕꓸ ꓙ ꓖꓶˍ ꓟ ꓔꓯ ꓐꓯ ꓠꓲꓹ ꓫꓵˍ ꓟ ꓥ ꓪ꓿ ꓕꓱ ꓡꓱ ꓬꓲˍ ꓕꓯ ꓠꓬ ꓫꓵꓻ ꓡ ꓟ ꓤꓶꓻ ꓗꓪ ꓟ ꓤ ꓠꓱ ꓤ ꓐꓴ ꓟꓸ ꓖꓶˍ ꓟ ꓚꓱꓹ ꓥ ꓡꓳ꓿ ꓖꓳ ꓡꓱ ꓬꓲˍ ꓟ ꓗꓪ ꓐꓰ ꓟꓲ ꓠꓯ ꓞꓳ ꓤ ꓮꓽ ꓙꓵ ꓠꓬ ꓪꓴꓽ ꓡ ꓟꓴ ꓡ ꓠꓹ ꓟ ꓐꓱ ꓶ ꓬꓲꓻ ꓙ ꓔ ꓙ ꓟ ꓔꓯ ꓡꓲꓽ ꓒꓲꓼ ꓐꓰ ꓕꓱ ꓡꓱ ꓐꓯˍ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓧꓪꓹ ꓗꓪ ꓝꓸ ꓢꓷꓸ ꓣꓳꓽ ꓠ ꓠꓽ ꓓꓴ ꓬꓰ ꓡꓯ꓿ ꓕꓱ ꓕꓲ ꓑꓹ ꓗꓪ ꓥ ꓟꓲ ꓟꓸ ꓒ ꓐꓲ ꓔ ꓥꓪ ꓬꓳ ꓢꓶꓽ ꓡꓰ ꓐꓯ ꓟꓸ ꓖꓶ ꓩꓴ ꓡ ꓟ ꓟꓵꓽ ꓘꓳꓼ ꓒꓳꓹ ꓚꓴ ꓔꓯ ꓠ ꓠꓹ ꓓꓴ ꓬꓰ ꓡꓯ꓿ RVA ꓡꓲ ꓢꓴ ꓓꓴ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓵˍ ꓟ ꓠꓬ ꓢꓲ ꓜꓲ ꓡꓳ ꓜꓲ ꓗꓪ ꓐꓰ ꓟꓲ ꓠꓯ ꓡ ꓞꓳ꓾ ꓢꓲ ꓜꓲ ꓡꓳ ꓜꓲ ꓖꓴ ꓙꓴ ꓗꓪ ꓐꓰ ꓟꓲ ꓠꓯ ꓡ ꓞꓳ ꓞꓳ ꓙꓳ ꓢꓯꓸ ꓔꓬ ꓟ ꓚꓱꓹ ꓔꓯ ꓟꓳꓸ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓟꓲ ꓠꓯ ꓕꓱ ꓟ ꓗꓪ ꓒꓴ ꓐꓯˍ ꓟ ꓕꓱ ꓟ ꓔꓯ ꓟꓽ ꓣꓱꓽ ꓠꓲꓹ ꓫꓵ ꓢꓴ ꓟꓽ ꓠꓲꓹ ꓠ ꓢꓴ ꓮꓽ ꓟ ꓟꓲ ꓟꓽ ꓙꓳˍ꓿ ꓖꓳ ꓟ ꓡꓰ ꓐꓰ ꓒꓴ ꓕꓱ ꓟ ꓠꓬ ꓟꓲ ꓠꓯ ꓗꓴꓷꓼ ꓕꓲ ꓗꓴꓷꓼ ꓡꓱꓸꓼ ꓗꓪ ꓶꓻ ꓡꓯꓼ ꓚꓱꓹ ꓗꓪ ꓥ ꓟꓲ ꓣꓱꓽ ꓫꓵꓽ ꓣꓱꓽ ꓟꓶ ꓥ ꓔ ꓑꓳꓸ ꓗꓪ ꓚꓳ ꓔꓬ ꓟ ꓠꓬ ꓒꓴ ꓕꓲ ꓟ ꓪꓴꓸ ꓠꓬꓲ ꓥ ꓡꓳ꓿ ꓖꓳ ꓟ ꓪꓴꓸ ꓠꓬꓲ ꓒꓴ ꓕꓲ ꓟ ꓔꓯ ꓟꓲ ꓠꓯ ꓗꓴꓷꓼ ꓚꓳ ꓠꓹ ꓟ ꓙꓽ ꓕꓲ ꓟ ꓐꓰ ꓢꓳꓼ ꓔ ꓥꓳ꓿ ꓖꓳ ꓡꓱ ꓥ ꓟꓲ ꓣꓱꓽ ꓔꓬ ꓟ ꓙꓽ ꓥ ꓕ ꓑꓳꓸ ꓔꓯ ꓚꓵ ꓚꓵ ꓟꓽ ꓓ ꓔꓳꓹ ꓚ ꓔꓬ ꓟ ꓠꓬ ꓢꓲ ꓜꓲ ꓡꓳ ꓜꓲ ꓥ ꓡꓳ꓿ ꓢꓲ ꓜꓲ ꓡꓳ ꓜꓲ ꓗꓪ ꓐꓰ ꓪꓸ ꓟ ꓖꓴꓽ ꓙꓴ ꓔꓯ ꓫꓬꓹ ꓪꓴꓽ ꓤ ꓶꓻ ꓡꓯꓼ ꓬꓰ ꓔꓬ ꓟ ꓠꓬ ꓟꓲ ꓠꓯ ꓗꓴꓷꓼ ꓕꓲ ꓚꓳ ꓡꓳ ꓠꓯꓸꓼ ꓗꓪ ꓟꓬꓽ ꓠꓬꓲ ꓟ ꓢꓲ ꓜꓲ ꓡꓳ ꓜꓲ ꓗꓪ ꓐꓰ ꓥ ꓐꓰ ꓢꓷ ꓪ ꓟꓴ ꓓ ꓥꓳ꓿ ꓠꓬꓲꓸ ꓠꓬꓲ ꓢꓲ ꓜꓲ ꓡꓳ ꓜꓲ ꓘꓶꓽ ꓔ ꓟ ꓶꓻ ꓡꓯꓼ ꓚꓱꓹ ꓗꓪ ꓐꓰ ꓣꓳ ꓐꓳ ꓣꓱꓽ ꓔꓬ ꓟ ꓮꓽ ꓠꓳꓸ ꓗꓳ ꓒꓲ ꓝꓮꓲ ꓟꓽ ꓞꓲ ꓧꓪꓽ ꓞꓶ ꓧꓪꓽ ꓟꓲ ꓓꓳꓻˍ ꓟ ꓥ ꓕ ꓑꓳꓸ ꓝꓮꓲ ꓣ ꓐ ꓐꓯˍ ꓟ ꓢꓲ ꓜꓲꓽ ꓔꓯ ꓣꓱꓽ ꓢꓷ ꓫꓬꓹ ꓒꓳꓹ ꓢꓷ ꓶꓻ ꓡꓯꓼ ꓬꓰ ꓔꓬ ꓟ ꓥ ꓡꓳ꓿ ꓖꓳ ꓟ ꓠꓬ ꓟꓬꓽ ꓠꓬꓲ ꓬꓲ ꓒꓵꓽ ꓒꓵꓽ ꓔꓲ ꓡꓰˍ ꓟ ꓖꓳ ꓙꓱꓽ ꓥ ꓡꓳ꓿ ꓖꓳ ꓟ ꓡꓰ ꓐꓰ ꓕꓲ ꓟꓲ ꓠꓯ ꓡꓱꓸꓼ ꓗꓪ ꓟꓽ ꓓ ꓶꓻ ꓡꓯꓼ ꓬꓰˍ ꓟ ꓠꓬ ꓢꓲ ꓜꓲ ꓡꓳ ꓜꓲ ꓗꓪ ꓐꓰ ꓥꓳ ꓐꓯˍ ꓟ ꓔꓯ ꓣꓳ ꓟꓳꓻ ꓪ ꓥꓳ꓿ ꓟꓲ ꓠꓯ ꓡ ꓞꓳ ꓠꓬ ꓢꓲ ꓠꓲꓹ ꓶꓻ ꓡꓯꓼ ꓬꓰ ꓙꓲˍ ꓟꓽ ꓬꓰ ꓙꓲˍ ꓠꓯꓸ ꓦꓯꓽ ꓒꓴ ꓒꓵꓽ ꓒꓵꓽ ꓡ ꓠꓯꓸ ꓟꓽ ꓒꓵꓽ ꓡ ꓔꓯ ꓐꓯ ꓠꓴ ꓟ ꓔꓯ ꓢꓳꓼ ꓢꓷ ꓶꓻ ꓡꓯꓼ ꓬꓰˍ ꓟ ꓥ ꓡꓳ꓿ ꓢꓲ ꓠꓲꓹ ꓥꓪ ꓕꓱ ꓟ ꓪꓴꓽ ꓦ ꓔ ꓠꓯꓸ ꓦꓯꓽ ꓬꓲ ꓒꓵꓽ ꓬꓲ ꓐꓶꓹ ꓒꓵꓽ ꓡ ꓔꓯ ꓐꓰ ꓠꓲ ꓢꓳꓼ ꓢꓷ ꓶꓻ ꓡꓯꓼ ꓬꓰˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓪꓴꓸ ꓠꓬꓲ ꓶꓻ ꓡꓯꓼ ꓬꓰ ꓚꓱꓹ ꓥ ꓕ ꓑꓳꓸ ꓗꓪ ꓢꓲ ꓜꓲ ꓠꓬ ꓟꓽ ꓓ ꓬꓲ ꓚꓰ ꓕꓲ ꓟ ꓥ ꓡꓳ꓿ ꓙ ꓶꓻ ꓤ ꓝꓮꓲ ꓖꓪꓽ ꓫꓵꓽ ꓦꓲ ꓫꓬꓹ ꓶꓻ ꓤ ꓐꓰ ꓚꓲ ꓛꓬ ꓡꓯꓼ ꓟꓲꓽ ꓗꓪ ꓐꓰ ꓬꓰˍ ꓟ ꓥ ꓕ ꓑꓳꓸ ꓠꓬ ꓢꓲ ꓜꓲ ꓡꓳ ꓜꓲ ꓔꓯ ꓥꓳ ꓡꓳꓸ ꓢꓷ ꓬꓲ ꓔꓯ ꓔꓳꓹ ꓢꓷ ꓬꓲ ꓔꓬ ꓟ ꓙꓲꓽ ꓥ ꓡꓳ꓿ ꓜꓽ ꓫꓵꓽ ꓜꓽ ꓙꓵꓽ ꓥ ꓕ ꓑꓳꓸ ꓥ ꓟꓲ ꓒꓴ ꓥ ꓡꓳ꓿ ꓒꓴ ꓗꓪ ꓐꓰ ꓪꓴꓽ ꓜꓽˍ ꓟ ꓥ ꓡꓳ꓿ ꓚꓲ ꓛꓬ ꓗꓴꓷꓼ ꓗꓪ ꓥ ꓟꓲ ꓠꓱꓸ ꓐꓯꓼ ꓗꓴꓷꓼ ꓗꓪ ꓥ ꓟꓲ ꓪꓴꓽ ꓜꓽ ꓢꓷ ꓶꓻ ꓡꓯꓼ ꓬꓰ ꓔꓬ ꓟ ꓥ ꓡꓳ꓿ ꓖꓳ ꓟ ꓪꓴꓸ ꓠꓬꓲ ꓟꓽ ꓓ ꓒꓴ ꓪ ꓓꓻˍ ꓟ ꓠꓬ ꓡꓲ ꓛꓲ ꓗꓪ ꓙꓳˍ ꓟ ꓥ ꓡꓳ꓿ ꓡꓲ ꓛꓲ ꓗꓪ ꓙꓳˍ ꓟ ꓥ ꓕ ꓑꓳꓸ ꓠꓬ ꓢꓲ ꓜꓲ ꓡꓳ ꓜꓲ ꓗꓪ ꓐꓰ ꓡꓻ ꓢꓲ ꓕꓱ ꓟ ꓔꓯ ꓣꓱꓽ ꓢꓷ ꓶꓻ ꓡꓯꓼ ꓬꓰ ꓔꓬ ꓟ ꓡ ꓞꓳ ꓮꓽ ꓟꓬꓹ ꓠꓬꓲˍ ꓥꓳ꓿ ꓕꓱ ꓟ ꓔꓯ ꓣꓱꓽ ꓢꓷ ꓬꓰˍ ꓕꓯ ꓚꓲ ꓛꓬ ꓓꓵꓽ ꓙꓽ ꓠꓲꓹ ꓟꓽ ꓙꓳ ꓠꓯꓸ ꓦꓯꓸ ꓙꓲˍ ꓟ ꓪꓴꓸ ꓠꓬꓲ ꓬꓰˍ ꓟ ꓔꓯ ꓮꓽ ꓟˍ ꓟꓲ ꓗ ꓕ ꓟꓽ ꓐ ꓡ꓿ ꓮ ꓡꓲ ꓔ ꓠꓲ ꓥ ꓠꓴ ꓢꓲ ꓜꓲ ꓕꓲ ꓜꓲ ꓘꓶꓹ ꓗꓷ ꓐꓯ ꓖꓶ ꓥꓳ꓿ ꓠꓴ ꓟꓽ ꓘꓶꓹ ꓥ ꓟꓲ ꓝꓮꓲ ꓠꓱꓸ ꓐꓯꓼ ꓕꓲ ꓣꓳ ꓡꓰ ꓘꓶꓹ ꓡ ꓥꓳ ꓐꓯ ꓢꓲ ꓠꓴ ꓠꓲꓹ ꓟ ꓘꓴꓽ ꓗꓪ ꓓꓵꓽ ꓙꓽ ꓢꓲ ꓠꓴ ꓟꓳꓻˍ ꓟ ꓬꓲ ꓒꓵꓽ ꓒꓵꓽˍ ꓟ ꓥ ꓕ ꓑꓳꓸ ꓔꓯ ꓠꓴ ꓚꓲ ꓛꓬ ꓐꓱ ꓶ ꓠꓯꓸ ꓦꓯꓸ ꓙꓲꓽ ꓢꓷ ꓧꓶꓽ ꓗꓷˍ ꓥꓳ꓿ ꓡꓲ ꓛꓲ ꓗꓪ ꓙꓳˍ ꓟ ꓢꓲ ꓜꓲ ꓡꓳ ꓜꓲ ꓮꓽ ꓟꓬꓹ ꓕꓱ ꓡꓱ ꓒꓬꓱꓼ ꓡ ꓠꓹ ꓟ ꓠꓬ ꓬꓲ ꓘꓳꓼ ꓮꓽ ꓟꓬꓹ ꓘꓳꓼ ꓔꓯ ꓟꓲ ꓠꓯ ꓧꓪꓽ ꓗꓪ ꓐꓰ ꓣꓳ ꓝꓲ ꓢꓷꓸ ꓢꓯꓸ ꓔꓬ ꓟ ꓥ ꓡꓳ꓿ ꓢꓲ ꓜꓲ ꓡꓳ ꓜꓲ ꓔꓯ ꓥꓳ ꓡꓳꓸ ꓢꓷꓸ ꓬꓰ ꓔꓬ ꓟ ꓙꓽ ꓫꓵꓽ ꓙꓽ ꓙꓲꓽ ꓫꓬꓹ ꓟ ꓟꓲꓽ ꓗꓳ ꓟꓲ ꓠꓲ ꓝꓮꓲ ꓢꓲ ꓜꓲ ꓡꓳ ꓜꓲ ꓔꓯ ꓣꓱꓽ ꓢꓷꓸ ꓦꓲ ꓫꓬꓹ ꓔ ꓟ ꓟꓲ ꓠꓯ ꓡ ꓞꓳ ꓣꓱꓽ ꓫꓵꓽ ꓥ ꓕ ꓑꓳꓸ ꓗꓪ ꓢꓲ ꓜꓲ ꓡꓳ ꓜꓲ ꓕꓱ ꓟ ꓔꓯ ꓢꓲ ꓕꓱ ꓟ ꓔꓯ ꓣꓱꓽ ꓢꓷꓸ ꓮꓽ ꓟꓬꓹ ꓕꓱ ꓡꓰ ꓫꓬꓹ ꓢꓷꓸ ꓶꓻ ꓡꓯꓼ ꓬꓰ ꓔꓬ ꓥꓳ꓿ ꓗꓳ ꓡꓲ ꓥ ꓟꓲ ꓢꓲ ꓜꓲ ꓡꓳ ꓜꓲ ꓕꓱ ꓟ ꓔꓯ ꓮꓽ ꓟ ꓟꓲ ꓟꓽ ꓬꓽ ꓟꓳ ꓔꓬ ꓟꓽ ꓒꓵꓽ ꓔꓬ꓿ ꓠꓬꓲꓸ ꓠꓬꓲ ꓪꓴꓽ ꓟꓴ ꓡ ꓟ ꓜꓶꓻ ꓦꓬꓼ ꓠꓬꓲ ꓟꓶꓽ ꓘꓳꓼ ꓦꓬꓼ ꓠꓬꓲ ꓟꓽ ꓪꓽ ꓡ ꓟ ꓜꓶꓻ ꓦꓬꓼ ꓠꓬꓲ ꓛꓲ ꓡ ꓕꓽ ꓢꓷꓸ ꓟꓲ ꓠꓯ ꓡ ꓞꓳ ꓐꓴ ꓠꓬ ꓕꓱ ꓟ ꓠꓬ ꓟꓽ ꓜꓳꓽ ꓬꓰ ꓐꓷˍ ꓥꓳꓽ ꓬꓰ ꓐꓷˍ ꓐꓯ ꓓꓴ ꓟ ꓓꓯ ꓓꓴꓽ ꓙꓽ ꓢꓷꓸ ꓝꓮꓲ ꓢꓲ ꓜꓲ ꓔꓶ ꓠꓹ ꓟ ꓢꓲꓽ ꓒ ꓐꓴ ꓡꓰ ꓕꓲ ꓗꓴꓷꓼ ꓡꓰ ꓕꓲ ꓗꓴꓷꓼ ꓗꓪ ꓟ ꓢꓲꓽ ꓒ ꓐꓴ ꓡꓰ ꓮꓽ ꓘꓶꓸ ꓢꓯꓼ ꓘꓶꓽ ꓢꓷꓸ ꓙꓵꓽ ꓗ ꓛꓬ ꓢꓷꓸ ꓝꓮꓲ ꓔꓶ ꓝꓲˍ ꓟ ꓥ ꓡꓳ꓿ ꓖꓳ ꓡꓱ ꓥ ꓟꓲ ꓟꓲ ꓠꓯ ꓡ ꓞꓳ ꓠꓯꓸ ꓦꓯꓸ ꓙꓲˍ ꓟ ꓠꓬ ꓠꓻ ꓡꓰ ꓟꓽ ꓓ꓿ ꓮ ꓡꓲ ꓔ ꓠꓲ ꓥ ꓗꓴꓷꓼ ꓢꓲꓽ ꓒ ꓐꓴ ꓡꓰ ꓙꓵꓽ ꓗ ꓛꓬ ꓢꓷꓸ ꓬꓰˍ ꓥ ꓟꓲ ꓬꓲ ꓡꓰ ꓕꓲ ꓜꓲ ꓔꓶˍ ꓠꓬ ꓬꓲ ꓠꓯꓸꓼ ꓗꓪ ꓣꓱꓽ ꓗꓷ ꓟ ꓠꓬ ꓞꓲ ꓜꓲ ꓟꓽ ꓞꓲ ꓕꓱ ꓡꓰ ꓜꓱꓽ ꓗꓷꓳ꓿ ꓖꓳ ꓟ ꓠꓬ ꓔꓶˍ ꓟ ꓕꓯꓽ ꓢꓲ ꓣꓱꓽ ꓗꓷ ꓟ ꓟꓬꓽ ꓠꓬꓲ ꓟꓬꓽ ꓡꓰˍ ꓟ ꓪꓴꓸ ꓠꓬꓲ ꓟꓶꓽ ꓘꓳꓼ ꓦꓬꓼ ꓠꓬꓲ ꓥ ꓟꓲ ꓕꓲ ꓚ ꓐꓰ ꓕꓲ ꓚ ꓬꓲ ꓐꓶ ꓬꓲ ꓐꓶ ꓒꓳꓹ ꓡꓰ ꓢꓷ꓿ ꓠꓬꓲꓸ ꓠꓬꓲ ꓟꓲ ꓠꓯ ꓡ ꓞꓳ ꓑꓶꓸ ꓓꓴ ꓟꓲ ꓠꓯ ꓡ ꓞꓳ ꓔꓲ ꓝꓮꓲ ꓫꓸ ꓙꓵ ꓓꓴ ꓕꓱ ꓡꓰ ꓮꓽ ꓟꓬꓹ ꓔꓳꓹ ꓜꓳꓽ ꓔꓬ ꓟ ꓥ ꓡꓳ꓿ ꓮ ꓟꓶ ꓢꓷꓸ ꓪꓴꓽ ꓟꓴ ꓡ ꓟ ꓗꓴꓷꓼ ꓗꓪ ꓠꓬ ꓣꓱꓽ ꓫꓵꓽ ꓣꓱꓽ ꓟꓶꓸ ꓕꓱ ꓟ ꓔꓯ ꓠꓲꓸ ꓐꓯꓼ ꓕꓲ ꓫꓵꓽ ꓗꓪ ꓐꓰ ꓝꓮꓲ ꓝꓱꓹ ꓠꓹ ꓟ ꓮꓽ ꓟꓬꓹ ꓙꓽ ꓖꓶ ꓔꓬ꓿ ꓢꓲ ꓚꓳꓸ ꓣꓱꓽˍ ꓟ ꓔꓯ ꓞꓰꓽ ꓢꓷꓸ ꓠꓲꓸ ꓐꓯꓼ ꓕꓲ ꓫꓵꓽ ꓗꓪ ꓐꓰ ꓣꓱꓽ ꓠꓹ ꓟ ꓮꓽ ꓟꓬꓹ ꓢꓯꓼ ꓕꓵꓼ ꓔꓬ ꓥꓳ꓿ ꓜꓻ ꓒꓶꓽ ꓬꓲ ꓗꓳꓸ ꓔꓯ ꓣꓱꓽ ꓢꓷꓸ ꓜꓻ ꓚ ꓔ ꓟ ꓟꓲꓽ ꓕꓱ ꓡꓰ ꓮꓽ ꓟꓬꓹ ꓫꓬꓹ ꓑꓱꓽ ꓢꓷꓸ ꓢꓲ ꓜꓲ ꓡꓳ ꓜꓲ ꓟꓽ ꓘꓶꓹ ꓟꓽ ꓣꓱꓽ ꓧꓶꓸ ꓬꓰ ꓟꓴ ꓢꓷꓸ ꓚꓴꓽ ꓬꓲꓹ ꓢꓳꓼ ꓢꓷꓸ ꓮꓽ ꓟꓬꓹ ꓬꓰ ꓔꓬ ꓟ ꓥ ꓡꓳ꓿ ꓕꓲ ꓐꓱ ꓠꓬ ꓢꓲ ꓚꓳꓸ ꓛꓴ ꓠꓹ ꓟ ꓐꓱ ꓶ ꓙꓲˍ ꓟ ꓢꓲ ꓜꓲ ꓔꓯ ꓔꓶ ꓔꓬ ꓥꓳ꓿ ꓖꓳ ꓡꓱ ꓥ ꓟꓲ ꓠꓴ ꓟꓵꓽ ꓓꓲꓽ ꓓꓲꓹ ꓗꓷ ꓟ ꓪꓽ ꓔꓳ ꓖꓳ ꓟ ꓠꓬ ꓝꓮꓲ ꓢꓲ ꓜꓲ ꓢꓲ ꓜꓲ ꓣꓳ ꓠꓹ ꓟ ꓠꓬ ꓮꓽ ꓘꓶꓸ ꓫꓸ ꓔ ꓟ ꓟꓬꓱꓽ ꓕꓲ ꓟꓲꓽ ꓥ ꓡꓳ꓿ ꓠꓴ ꓕꓲ ꓜꓲ ꓘꓶꓽ ꓗꓷ ꓠꓬ ꓝꓸ ꓢꓷꓸ ꓠꓴ ꓘꓶꓽ ꓗꓷ ꓟ ꓑ ꓕꓲ ꓒ ꓠꓷꓼ ꓗꓪ ꓢꓲ ꓜꓲ ꓞꓲ ꓜꓲ ꓚꓵ ꓝꓮꓲ ꓔꓶ ꓪ ꓐꓷˍ ꓠꓬ ꓠꓴ ꓐꓱ ꓶ ꓥ ꓟꓲ ꓠꓴ ꓕꓲ ꓜꓶꓻ ꓗꓪ ꓥ ꓟꓲ ꓛꓲ ꓡ ꓟ ꓜꓶꓻ ꓦꓬꓼ ꓠꓬꓲ ꓗꓪ ꓟ ꓡꓲ ꓑꓸ ꓡꓲ ꓒꓲꓽ ꓐꓴ ꓐꓱ ꓶ ꓥ ꓟꓲ ꓮꓽ ꓟꓬꓹ ꓙꓲ ꓖꓴ ꓙꓳˍ ꓟ ꓟꓬꓹ ꓗꓸ ꓛꓲˍ ꓟ ꓦꓬꓼ ꓠꓬꓲ ꓔꓯ ꓠꓴ ꓡꓰ ꓫꓬꓹ ꓑꓱ ꓔ ꓟ ꓥ ꓠꓬꓲ ꓠꓬꓲꓸ ꓠꓬꓲ ꓣꓳ ꓣꓱꓽ ꓗꓷ ꓟ ꓥ ꓕ ꓑꓳꓸ ꓔꓯ ꓝꓮꓲ ꓑꓱ ꓠꓹ ꓟ ꓠꓬ ꓠꓴ ꓥ ꓮꓽ ꓙꓵ ꓠꓯꓸꓼ ꓗꓪ ꓙꓵꓽ ꓪ ꓙꓳˍ ꓬꓰ ꓠꓹ ꓟ ꓟꓲꓽ ꓓꓽ ꓥ ꓡꓳ꓿ ꓣꓳ ꓟꓵꓽ ꓣꓳ ꓡꓳ ꓗꓪ ꓠꓬ ꓪ ꓜꓲ ꓢꓲ ꓜꓲ ꓡꓳ ꓜꓲ ꓮꓽ ꓘꓶꓸ ꓙꓳˍ ꓥꓳ꓿ ꓟꓶꓽ ꓘꓶꓽ ꓠꓯꓼ ꓜꓻ ꓚ ꓕꓱ ꓡꓱ ꓓꓰꓽ ꓣꓱꓽ ꓔꓬ ꓥꓳ꓿ ꓖꓳ ꓟ ꓠꓯꓸꓼ ꓗꓪ ꓩꓴ ꓙꓳ ꓒ ꓐꓴ ꓶꓻ ꓡꓯꓼ ꓬꓰ ꓒ ꓐꓴ ꓡꓰ ꓝꓮꓲ ꓓꓵꓽ ꓡ ꓢꓷ ꓣꓳ ꓚꓳ ꓡꓳ ꓗꓪ ꓙꓳˍ ꓟ ꓢꓲ ꓜꓲ ꓡꓳ ꓜꓲ ꓔꓯ ꓶꓻ ꓡꓯꓼ ꓚꓱꓹ ꓔꓯ ꓟꓳꓸ ꓓꓲꓽ ꓓꓲꓹ ꓕꓱ ꓡꓱ ꓘꓶꓻ ꓗꓷ ꓟ ꓔꓯ ꓣꓳˍ ꓟꓲ ꓮꓽ ꓘꓶꓸ ꓗ ꓕ ꓐ ꓡ ꓢꓯꓼ ꓕꓵꓼ ꓠꓽ ꓓ꓿ ꓖꓳ ꓟ ꓠꓬ ꓣꓳ ꓟꓵꓽ ꓣꓳ ꓡꓳ ꓐꓱ ꓶ ꓣꓳ ꓗ ꓕ ꓓꓴ ꓟꓽ ꓙꓳˍ ꓐꓷˍ ꓠꓬ ꓛꓲ ꓡ ꓟ ꓜꓶꓻ ꓦꓬꓼ ꓠꓬꓲ ꓗꓪ ꓣꓳ ꓟꓵꓽ ꓣꓳ ꓡꓳ ꓠꓬ ꓔꓬ ꓢ ꓓꓴ ꓟꓽ ꓙꓳ ꓗꓷ ꓡ ꓥꓳ꓿ ꓖꓳ ꓟ ꓪꓴꓸ ꓠꓬꓲ ꓠꓬꓲꓸ ꓠꓬꓲ ꓣꓳ ꓑ ꓕꓲ ꓗꓪ ꓙꓳˍ ꓟ ꓐꓱ ꓘꓴꓽ ꓗꓪ ꓙꓳˍ ꓟ ꓔꓯ ꓣꓳ ꓗ ꓕ ꓟ ꓡꓰ ꓐꓰ ꓣꓳ ꓥ ꓟꓲ ꓝꓸ ꓢꓷꓸ ꓮꓽ ꓟꓬꓹ ꓔꓶ ꓓꓴ ꓬꓰ ꓡꓯ꓾ ꓮꓽ ꓟꓬꓹ ꓢꓯꓼ ꓕꓵꓼ ꓓꓴ ꓬꓰ ꓡꓯ꓿ ꓤ ꓠꓱ ꓐ ꓞꓲ ꓐꓴ ꓔꓯˍ ꓟꓲ ꓢꓲ ꓜꓲ ꓡꓳ ꓜꓲ ꓙꓲ ꓖꓴ ꓙꓳˍ ꓟ ꓔꓯ ꓟꓸ ꓖꓶ ꓢꓷ ꓬꓲ ꓪꓽˍ ꓟꓲ ꓣꓳ ꓞꓳ ꓟꓳꓽ ꓐꓴ ꓡꓰ ꓬꓰˍ ꓟ ꓡꓰ ꓐꓰ ꓢꓷꓸ ꓬꓲ ꓪꓽ ꓠꓲꓹ ꓟ ꓘꓴꓽ ꓗꓪ ꓢꓲ ꓜꓲ ꓡꓳ ꓜꓲ ꓔꓯ ꓠꓲꓹ ꓠꓵ ꓠꓹ ꓟ ꓠꓲꓹ ꓟ ꓣꓳ ꓡꓰ ꓗꓷ ꓖꓳ ꓓ ꓥ ꓐꓯ ꓠꓴ ꓟ ꓔꓯ ꓢꓷꓸ ꓙ ꓟꓳ ꓙ ꓠꓲꓹ ꓫꓵˍ ꓥꓳ꓿ ꓢꓲ ꓡꓲ ꓗꓸ ꓛꓲˍ ꓟ ꓦꓬꓼ ꓠꓬꓲ ꓟꓶꓽ ꓘꓳꓼ ꓐꓰ ꓢꓲ ꓡꓲ ꓠꓲꓹ ꓛꓵꓽˍ ꓟ ꓟꓵꓽ ꓗꓪ ꓔꓬ ꓢ ꓗꓸ ꓛꓲ ꓝꓲ ꓮꓽ ꓙꓵ ꓢꓴ ꓧꓪꓸ ꓧꓪ ꓔꓬ꓿ ꓮ ꓟꓶ ꓠꓬ ꓬꓲ ꓟꓶꓽ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓺꓳ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓔꓲ ꓠꓱ ꓠꓲꓹ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓕꓲ ꓣꓳ ꓡꓲ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓗꓷ ꓝꓲ꓿ ꓮꓽ ꓙꓵ ꓢꓴ ꓧꓪꓸ ꓧꓪ ꓔꓬ꓿